ꓮꓽ ꓙꓵ ꓢꓴ ꓔꓯ ꓧꓪꓸ ꓧꓪ ꓠꓻ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓔꓽ ꓠꓯꓹ ꓡꓳ ꓒꓱˍ ꓐꓰ ꓟꓯꓸ ꓘꓴ ꓚ ꓖꓴ ꓠꓬ ꓟꓶꓽ ꓦ ꓮꓽ ꓟꓬꓹ ꓦ ꓡ ꓟ ꓪꓴꓸ ꓠꓬꓲ ꓐꓬ ꓔꓬ ꓟ ꓔꓯ ꓞꓹ ꓞꓹ ꓫꓬꓹ ꓖꓶ ꓠꓹ ꓟ ꓑꓸ ꓫꓬꓼ ꓐꓴ ꓡꓰ ꓓꓰꓽ ꓔ ꓟ ꓓꓳꓽ꓿ ꓕꓯ ꓗꓴꓷꓼ ꓗꓪ ꓟꓲꓽ ꓬꓰ ꓔꓬ ꓟ ꓟꓬ ꓟ ꓟꓲꓽ ꓬꓰ ꓢꓴ 180 ꓣꓳ ꓔꓯ ꓟꓬ ꓪꓴꓽ ꓓꓲ ꓡꓳ ꓒꓱ ꓗꓪ ꓐꓰ ꓟꓬ ꓟ ꓗꓴꓷꓼ ꓗꓪ ꓡꓽ ꓡ ꓝꓲˍ ꓟ ꓓꓳꓽ꓿ ꓒꓲ-ꓡꓲ-ꓑꓲ ꓗꓴꓷꓼ ꓟ-ꓠꓲ-ꓡ ꓡꓳ ꓒꓱ ꓗꓪ ꓟꓶꓽ ꓦꓲ ꓕꓳ ꓥꓳꓽ ꓙꓶꓼ ꓡ ꓟ ꓓꓳꓽ꓿ ꓲ-ꓓꓲ-ꓬ ꓗꓴꓷꓼ ꓖꓴ ꓪꓴꓸ ꓕꓲ ꓒꓳꓹ ꓗꓪ ꓙꓲ-ꓢꓴ ꓢꓲ ꓤ ꓐꓴ ꓔꓯ ꓢꓲ ꓮ ꓟ ꓚꓱꓹ ꓔꓯ ꓠꓽ ꓗꓷ ꓠꓹ ꓟ ꓲ-ꓓꓲ-ꓬ ꓔꓲ ꓒ ꓓꓽ ꓓꓳ-ꓟꓲ-ꓠꓲ ꓡꓰ ꓐꓯ ꓔ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓔꓽ ꓠꓯꓹ ꓡꓳ ꓒꓱˍ ꓐꓰ ꓟꓯꓸ ꓘꓴ ꓚ ꓖꓴ ꓠꓬ ꓟꓶꓽ ꓦ ꓮꓽ ꓟꓬꓹ ꓦ ꓡ ꓟ ꓪꓴꓸ ꓠꓬꓲ ꓐꓬ ꓔꓬ ꓟ ꓔꓯ ꓞꓹ ꓞꓹ ꓫꓬꓹ ꓖꓶ ꓠꓹ ꓟ ꓑꓸ ꓫꓬꓼ ꓐꓴ ꓡꓰ ꓓꓰꓽ ꓔ ꓟ ꓓꓳꓽ꓿ 826 ꓠꓬꓲ 2023 ꓘꓳꓼ ꓕꓯ ꓔꓽ ꓠꓯꓹ ꓡꓳ ꓒꓱˍ ꓐꓰ ꓟꓯꓸ ꓘꓴ ꓚ ꓖꓴ ꓠꓬ ꓟꓶꓽ ꓦ ꓮꓽ ꓟꓬꓹ ꓦ ꓡ ꓟ ꓪꓴꓸ ꓠꓬꓲ ꓐꓬ ꓔꓬ ꓟ ꓔꓯ ꓑꓸ ꓫꓬꓼ ꓐꓴ ꓡꓰ ꓞꓹ ꓞꓹ ꓫꓬꓹ ꓖꓶ ꓠꓹ ꓟ ꓓꓰꓽ ꓔ ꓟ ꓥ ꓡꓳ꓿ ꓕꓱ ꓚ ꓖꓴ ꓠꓬ ꓟꓶꓽ ꓦ ꓮꓽ ꓟꓬꓹ ꓦ ꓡ ꓟ ꓪꓴꓸ ꓠꓬꓲ ꓑꓸ ꓫꓬꓼ ꓐꓴ ꓙꓲ ꓠꓹ ꓟ ꓮꓽ ꓘꓶꓻ ꓫꓸ ꓔꓬ ꓡꓳ ꓐꓰ ꓐꓯ ꓔ ꓡꓳ꓿ ꓕꓱ ꓚ ꓖꓴ ꓗꓪ ꓟꓳꓸ ꓓꓳ ꓒ ꓮꓽ ꓟꓬꓹ ꓣꓱꓽ ꓔꓬ ꓟ ꓪꓴꓸ ꓠꓬꓲ ꓚ ꓖꓴ ꓐꓬ ꓡꓰˍ ꓟ ꓥ ꓡꓳ ꓐꓰ ꓐꓯ ꓔ ꓡꓳ꓿ ꓑꓸ ꓫꓬꓼ ꓮꓽ ꓟꓬꓹ ꓠꓬ ꓕꓱ ꓚ ꓖꓴ ꓔꓯ ꓣꓱꓽ ꓢꓲ ꓠꓬꓲ ꓟꓲꓽ ꓬꓰ ꓤ ꓔꓬ ꓟ ꓟꓲꓽ ꓥ ꓡꓳ꓿ ꓮ ꓟꓶ ꓟ ꓙꓵꓹ ꓗꓪ ꓕꓱ ꓚ ꓖꓴ ꓠꓬ ꓣꓱꓽ ꓟꓽ ꓙꓵ ꓙꓲ ꓟꓽ ꓙꓵ ꓗꓷ ꓡꓰˍ ꓟ ꓪꓴꓸ ꓠꓬꓲ ꓞꓹ ꓞꓹ ꓫꓬꓹ ꓖꓶ ꓠꓹ ꓟ ꓑꓸ ꓫꓬꓼ ꓐꓴ ꓡꓰ ꓓꓰꓽ ꓔ ꓡꓳ꓿ ꓕꓱ ꓚ ꓖꓴ ꓣꓱꓽ ꓢꓲ ꓠꓬꓲ ꓑꓸ ꓫꓬꓼ ꓐꓴ ꓦ ꓟꓲ ꓓꓲ ꓟꓲ ꓬꓲꓼ ꓙꓽˍ ꓟ ꓐꓰ ꓢꓳꓸ ꓙꓽ ꓙꓳꓽ ꓟꓽ ꓐꓴ ꓥ ꓟꓲ ꓕꓱ ꓚ ꓖꓴ ꓔꓯ ꓣꓱꓽ ꓢꓲ ꓠꓬꓲ ꓙꓳꓽ ꓦꓲ ꓗꓪ ꓢꓳꓸ ꓦꓲ ꓗꓪ ꓙꓰˍ ꓟ ꓥ ꓡꓳ꓿ ꓕꓱ ꓚ ꓖꓴ ꓔꓯ ꓗꓳꓸ ꓗꓷˍ ꓟ ꓡꓲ ꓦ ꓕꓯ ꓫꓬꓹ ꓖꓶˍ ꓥ ꓟꓲ ꓚ ꓖꓴ ꓗꓪ ꓡꓳ ꓓꓰ ꓟꓽ ꓗꓷ ꓔ ꓟ ꓪꓴꓸ ꓠꓬꓲ ꓟꓶꓽ ꓦ ꓟꓬꓹ ꓦ ꓡ ꓕꓯ ꓙꓲ ꓟꓽ ꓙꓲ ꓗꓷ ꓡꓰˍ ꓟ ꓥ ꓡꓳ ꓐꓰ EPN ꓓꓳꓽ ꓗꓪ ꓐꓰ ꓢꓲ ꓪꓽ ꓡꓳ꓿ ꓕꓯ ꓗꓴꓷꓼ ꓗꓪ ꓟꓲꓽ ꓬꓰ ꓔꓬ ꓟ ꓟꓬ ꓟ ꓟꓲꓽ ꓬꓰ ꓢꓴ 180 ꓣꓳ ꓔꓯ ꓟꓬ ꓪꓳ ꓓꓲ ꓡꓳ ꓒꓱ ꓗꓪ ꓐꓰ ꓟꓬ ꓟ ꓗꓴꓷꓼ ꓗꓪ ꓡꓽ ꓡ ꓝꓲˍ ꓟ ꓓꓳꓽ꓿ 827 ꓠꓬꓲ 2023 ꓘꓳꓼ ꓕꓯ ꓟꓬ ꓟ ꓟꓲꓽ ꓬꓰ ꓢꓴ 180 ꓣꓳ ꓔꓯ ꓟꓬ ꓪꓳ ꓓꓲ ꓡꓳ ꓒꓱ ꓗꓪ ꓐꓰ ꓟꓬ ꓟ ꓗꓴꓷꓼ ꓗꓪ ꓡꓽ ꓡ ꓝꓲˍ ꓡꓳ ꓐꓰ ꓐꓯ ꓔ ꓡꓳ꓿ ꓟꓬ ꓟ ꓟꓲꓽ ꓬꓰ ꓢꓴ ꓐꓴ ꓔꓯ ꓕꓯ ꓙꓵꓽ ꓪ ꓙꓳ ꓢꓴ ꓐꓴ ꓡꓰ ꓟꓬ ꓟ ꓗꓴꓷꓼ ꓗꓪ ꓡꓽ ꓡ ꓝꓲˍ ꓟ ꓠꓬ 824 ꓠꓬꓲ ꓗꓪ ꓛꓲ ꓟꓲꓽ ꓬꓰ ꓢꓴ 184 ꓣꓳ ꓔꓯ ꓡ ꓡ ꓝꓲˍ ꓟ ꓟꓲ ꓥ ꓡꓳ꓿ ꓟꓲꓽ ꓬꓰ ꓢꓴ ꓐꓴ ꓠꓬ ꓕꓯ ꓗꓴꓷꓼ ꓘꓴꓽ ꓗꓪ ꓫꓸ ꓔꓬ ꓢꓴ ꓐꓴˍ ꓐꓰ ꓟꓲꓽ ꓬꓰ ꓔꓶꓸ ꓗꓪ ꓫꓸ ꓓꓴ ꓟꓶꓽ ꓓꓴ ꓔꓳꓹ ꓜꓳꓽ ꓔꓬ ꓢꓴ ꓐꓴ ꓔꓯ ꓕꓯ ꓟꓯꓼ ꓐꓴ ꓡꓰ ꓟꓬ ꓟꓸ ꓗꓴꓷꓼ ꓗꓪ ꓡ ꓡ ꓝꓲˍ ꓟ ꓟꓲ ꓥ ꓡꓳ꓿ ꓟꓬ ꓟꓸ ꓟꓲꓽ ꓬꓰ ꓢꓴ ꓐꓴ ꓠꓬ ꓟꓬꓸ ꓪꓴꓽ ꓓꓰ ꓡꓳ ꓒꓱ ꓗꓪ ꓡꓽ ꓛꓲ ꓡ ꓟ ꓙꓵꓹ ꓕꓯ ꓟꓲꓽ ꓬꓰ ꓢꓴ ꓐꓴ ꓠꓯꓸꓼ ꓗꓪ ꓮ ꓡꓲ ꓫꓵꓽ ꓔꓯ ꓢꓷꓸ ꓠꓹ ꓟ ꓐꓰ ꓢꓳ ꓙꓲꓽ ꓓꓴ ꓔꓯ ꓟꓸ ꓖꓶ ꓗꓷ ꓟ ꓟꓲ ꓥ ꓡꓳ꓿ ꓝꓮꓲ ꓚꓲ ꓛꓬ ꓔꓬ ꓟ ꓟꓴꓽ ꓗꓪ ꓡꓽ ꓙꓰ ꓠꓹ ꓟ ꓫꓸ ꓔꓬ ꓢꓴ ꓐꓴ ꓔꓯ ꓥ ꓟꓲ ꓙꓵꓽ ꓪ ꓙꓳ ꓢꓴ ꓐꓴ ꓡꓰ ꓬꓲꓻ ꓙ ꓔꓳꓹ ꓙ ꓔꓬ ꓡꓳ ꓐꓰ ꓐꓯ ꓔ ꓡꓳ꓿ ꓠꓻ ꓓꓴ ꓒꓬꓱꓽ ꓓꓴ ꓔꓳꓹ ꓜꓳꓽ ꓔꓬ ꓢꓴ ꓟꓬ ꓟꓸ ꓟꓲꓽ ꓬꓰ ꓢꓴ ꓐꓴ ꓔꓯ ꓥ ꓟꓲ ꓠꓻ ꓫꓬꓹ ꓖꓶ ꓔꓬ ꓡꓳ ꓐꓰ Popular News ꓙ ꓠꓯꓸ ꓓꓳꓽ ꓗꓪ ꓐꓰ ꓢꓷ ꓪ ꓡꓳ꓿ ꓒꓲ-ꓡꓲ-ꓑꓲ ꓗꓴꓷꓼ ꓟ-ꓠꓲ-ꓡ ꓡꓳ ꓒꓱ ꓗꓪ ꓟꓶ ꓦꓲ ꓕꓳ ꓥꓳꓽ ꓙꓲꓼ ꓡ ꓟ ꓓꓳꓽ 827 ꓠꓬꓲ 2023 ꓘꓳꓼ ꓕꓯ ꓒꓲ-ꓡꓲ-ꓑꓲ ꓗꓴꓷꓼ ꓟ-ꓠꓲ-ꓡ ꓡꓳ ꓒꓱ ꓗꓪ ꓟꓶ ꓦꓲ ꓕꓳ ꓥꓳꓽ ꓙꓲꓼ ꓡ ꓢꓲ ꓠꓬꓲ ꓬꓲ ꓙꓬ ꓙꓵꓽ ꓡ ꓟ ꓪꓴꓸ ꓠꓬꓲ ꓑꓸ ꓫꓬꓼ ꓮꓽ ꓟꓬꓹ ꓔꓯ ꓬꓲ ꓙꓬ ꓟꓽ ꓛꓲ ꓡ ꓟ ꓟꓴꓽ ꓗꓪ ꓚꓲꓸ ꓖꓶ ꓗꓷꓳ ꓐꓰ ꓢꓷ ꓪ ꓡꓳ꓿ ꓢꓳ ꓡ ꓟꓲ ꓔ ꓟ ꓟꓶ ꓦꓲ ꓕꓳ ꓥꓳꓽ ꓠꓬ ꓑꓸ ꓫꓬꓼ 160000 ꓣꓳ ꓔꓬ ꓟ ꓡꓳ ꓒꓱ ꓥ ꓟ ꓔꓳ ꓗꓴ ꓗ ꓣ ꓡꓳ ꓒꓱ ꓗꓪ ꓛꓲ ꓡ ꓟ ꓪꓴꓸ ꓠꓬꓲ ꓑꓸ ꓫꓬꓼ ꓐꓴ ꓔꓯ ꓬꓲ ꓙꓬ ꓟꓽ ꓛꓲ ꓡ ꓟ ꓟꓴꓽ ꓗꓪ ꓚꓲꓸ ꓖꓶ ꓢꓲ ꓠꓬꓲ ꓫꓸ ꓔꓬ ꓢꓴ ꓑ ꓫꓬꓼ ꓐꓴ ꓔꓯ ꓙꓵꓽ ꓪ ꓙꓳ ꓢꓴ ꓐꓴ ꓡꓰ ꓬꓲꓻ ꓙ ꓔꓳꓹ ꓙ ꓔꓬ ꓡꓳ ꓐꓰ ꓐꓯ ꓔ ꓡꓳ꓿ ꓟꓶꓽ ꓦꓲ ꓮꓽ ꓟꓬꓹ ꓙꓲꓼ ꓡ ꓟ ꓪꓴꓸ ꓠꓬꓲ ꓬꓲꓻ ꓙꓬ ꓙꓵꓽ ꓡ ꓟ ꓪꓴꓸ ꓠꓬꓲ ꓚꓱꓹ ꓙ ꓢꓴ ꓜꓴꓻ ꓡꓰ ꓮꓽ ꓟꓬꓹ ꓛꓲ ꓬꓲꓻ ꓙ ꓔꓳꓹ ꓙ ꓔꓬ ꓡꓳ ꓐꓰ ꓐꓯ ꓔ ꓡꓳ꓿ ꓝꓮꓲ ꓡꓳ ꓒꓱ ꓓꓽ ꓡꓲꓸ ꓟ ꓗꓪ ꓐꓰ ꓑ ꓫꓬꓼ 388 ꓣꓳ ꓔꓯ ꓥ ꓟꓲ ꓬꓲꓻ ꓙꓬ ꓟꓽ ꓛꓲ ꓡ ꓟ ꓟꓴꓽ ꓗꓪ ꓚꓲꓸ ꓖꓶ ꓗꓷ ꓟ ꓟꓲ ꓥ ꓡꓳ꓿ ꓙꓵꓽ ꓪ ꓙꓳ ꓢꓴ ꓐꓴ ꓡꓰ ꓟꓶꓽ ꓦꓲ ꓕꓳ ꓥꓳꓽ ꓙꓲꓼ ꓡ ꓟ ꓙꓵꓹ ꓕꓯ ꓬꓲꓻ ꓙꓬ ꓙꓵꓽ ꓟꓴꓽ ꓡꓶꓽ ꓡ ꓟ ꓪꓴꓸ ꓠꓬꓲ ꓑ ꓫꓬꓼ ꓐꓴ ꓔꓯ ꓮꓽ ꓘꓶꓸ ꓛꓲ ꓙ ꓟꓳ ꓠꓹ ꓟ ꓐꓯ ꓔ ꓡꓳ꓿ ꓒꓲ-ꓡꓲ-ꓑꓲ ꓗꓴꓷꓼ ꓗꓪ ꓠꓬ ꓕꓲ ꓘꓳ ꓡꓰ ꓕꓲ ꓘꓳ ꓟꓶꓽ ꓦꓲ ꓕꓳ ꓥꓳꓽ ꓮꓽ ꓟꓬꓹ ꓙꓲꓼ ꓡ ꓟ ꓗꓴꓷꓼ ꓕꓲ ꓗꓴꓷꓼ ꓟꓲ ꓥ ꓡꓳ꓿ ꓕꓱ ꓟꓶꓽ ꓦꓲ ꓕꓳ ꓥꓳꓽ ꓑꓶꓸ ꓓꓴ ꓑ ꓫꓬꓼ ꓮꓽ ꓟꓬꓹ ꓥ ꓟꓲ ꓫꓵꓻ ꓡꓰˍ ꓟ ꓥ ꓡꓳ ꓐꓰ ꓟꓬ ꓟ ꓑ ꓡꓯꓸ ꓩꓴ ꓓꓳꓽ ꓗꓪ ꓐꓰ ꓢꓷ ꓪ ꓡꓳ꓿ ꓲ-ꓓꓲ-ꓬ ꓗꓴꓷꓼ ꓖꓴ ꓪꓴꓸ ꓕꓲ ꓒꓳꓹ ꓗꓪ ꓙꓲ-ꓢꓴ ꓢꓲ ꓤ ꓐꓴ ꓔꓯ ꓢꓲ ꓮ ꓟ ꓚꓱꓹ ꓔꓯ ꓠꓽ ꓗꓷ ꓠꓹ ꓟ ꓲ-ꓓꓲ-ꓬ ꓔꓲ ꓒ ꓓꓽ ꓓꓳ-ꓟꓲ-ꓠꓲ ꓡꓰ ꓐꓯ ꓔ ꓟ ꓓꓳꓽ꓿ ꓲ-ꓓꓲ-ꓬ ꓗꓴꓷꓼ ꓗꓪ ꓐꓰ ꓔꓲ ꓒ ꓓꓽ ꓓꓳ-ꓟꓲ-ꓠꓲ ꓠꓬ ꓲ-ꓓꓲ-ꓬ ꓗꓴꓷꓼ ꓟꓽ-ꓠꓲ-ꓑꓳ ꓗꓴꓷꓼ ꓫꓴ ꓗꓪ ꓔꓬ ꓟ ꓙꓲ-ꓢꓴ ꓢꓲ ꓤ ꓐꓴ ꓔꓯ ꓢꓲ ꓮ ꓟ ꓚꓱꓹ ꓔꓯ ꓠꓽ ꓗꓷ ꓠꓹ ꓟ ꓓꓰꓽ ꓔ ꓟ ꓥ ꓡꓳ꓿ ꓝꓮꓲ ꓙꓲ-ꓢꓴ ꓢꓲ ꓤ ꓐꓴ ꓐꓰ ꓑ ꓫꓬꓼ ꓮꓽ ꓟꓬꓹ ꓫꓵꓻ ꓡꓰˍ ꓟ ꓪꓴꓸ ꓠꓬꓲ ꓕꓱ ꓡꓱ ꓬꓰˍ ꓟ ꓚꓱꓹ ꓮꓽ ꓙꓵ ꓔꓯ ꓢ ꓞꓹ ꓢ ꓠ ꓗꓷ ꓠꓹ ꓟ ꓐꓯ ꓔ ꓡꓳ꓿ ꓮ ꓟꓶ ꓟ ꓙꓲ ꓗꓪ ꓠꓬ ꓲ-ꓓꓲ-ꓬ ꓗꓴꓷꓼ ꓟꓲ-ꓠꓲ-ꓑꓳ ꓟꓴꓽ ꓗꓪ ꓠꓬ ꓲ-ꓓ-ꓠꓯꓸ ꓟꓽ ꓖꓶ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓕꓱ ꓟꓴꓽ ꓗꓪ ꓒꓬꓱꓼ ꓔꓬ ꓟ ꓫꓵꓽ ꓪꓴ ꓔꓯ ꓬꓲꓻ ꓙ ꓢꓴ ꓜꓴꓻ ꓡꓰ ꓬꓲꓻ ꓙ ꓠꓹ ꓟ ꓫꓸ ꓔꓬ ꓡꓳ ꓐꓰ ꓐꓯ ꓔ ꓡꓳ꓿ ꓑ ꓫꓬꓼ ꓟꓬꓹ ꓥ ꓟꓲ ꓜꓽ ꓓꓴ ꓓꓳ ꓓꓴ ꓫꓸ ꓔꓬ ꓡꓳ ꓐꓰ ꓐꓯ ꓔ ꓡꓳ꓿ 5 ꓦ ꓗꓪ ꓐꓰ 2 ꓠꓬꓲ ꓗꓪ ꓛꓲ ꓪꓽ ꓘꓴ ꓦꓲ 3 ꓦ ꓦꓲ ꓔꓯ ꓐꓬ ꓡꓰ ꓝꓲ ꓢꓲ ꓠꓬꓲ ꓑ ꓫꓬꓼ ꓔꓬ ꓦꓲ ꓮꓽ ꓟꓬꓹ ꓥ ꓟꓲ ꓮꓸ ꓔꓳꓸ ꓛꓴ ꓗꓷꓳ ꓐꓰ ꓐꓯ ꓔ ꓡꓳ꓿ ꓙꓲ-ꓢꓴ ꓢꓲ ꓤ ꓐꓴ ꓦꓲ ꓮꓽ ꓟꓬꓹ ꓥ ꓟꓲ ꓮꓸ ꓔꓳꓸ ꓛꓴ ꓗꓷˍ ꓟ ꓥ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓫꓸ ꓔꓬ ꓟ ꓙꓲ-ꓢꓴ ꓢꓲ ꓤ ꓐꓴ ꓔꓯ ꓲ-ꓓꓲ-ꓬ ꓗꓴꓷꓼ ꓗꓪ ꓪꓴ-ꓢ ꓟꓲꓽ ꓟꓯꓻ ꓔꓬ ꓟ ꓔꓲ ꓒ ꓔꓲ ꓟ ꓐꓴˍ ꓐꓰ ꓬꓲꓻ ꓙ ꓢꓴ ꓜꓴꓻ ꓔꓯ ꓬꓲꓻ ꓙ ꓔꓳꓹ ꓙ ꓠꓹ ꓟ ꓔꓲ ꓒ ꓓꓽ ꓡꓰ ꓐꓯ ꓔ ꓟ ꓥ ꓡꓳ꓿ ꓔꓲ ꓒ ꓓꓽ ꓡꓰ ꓫꓵꓽ ꓪꓴ ꓔꓯ ꓠꓽ ꓡꓰ ꓝꓲ ꓠꓹ ꓟ ꓔꓱꓹ ꓚꓵˍ ꓟ ꓫꓵꓽ ꓘꓶꓽ ꓠꓹ ꓟ ꓮꓽ ꓘꓶꓹ ꓛꓲ ꓪꓽ ꓘꓴ ꓙ ꓓꓴ ꓬꓰ ꓡꓯ ꓐꓰ ꓐꓯ ꓔ ꓡꓳ꓿ ꓑ ꓫꓬꓼ ꓐꓴ ꓠꓲꓹ ꓟ ꓘꓴꓽ ꓗꓪ ꓓꓶꓽ ꓡꓯꓽ ꓘꓳˍ ꓟ ꓐꓰ ꓢꓲ ꓡꓯꓽ ꓘꓳˍ ꓟ ꓠꓲꓹ ꓟ ꓟꓽ ꓙꓳ ꓠꓹ ꓟ ꓮꓽ ꓘꓶꓹ ꓛꓲ ꓪꓽ ꓘꓴ ꓙ ꓡꓯ ꓐꓰ ꓓꓰꓽ ꓔ ꓡꓳ꓿ ꓲ-ꓓꓲ-ꓬ ꓗꓴꓷꓼ ꓘꓴꓽ ꓗꓪ ꓫꓵꓽ ꓪꓴ ꓒꓬꓱꓼ ꓡꓯꓽ ꓘꓳˍ ꓟ ꓠꓬ ꓦꓲ-ꓓꓴ ꓙꓵꓻ ꓠꓲꓹ ꓔꓯ ꓘꓳ ꓣꓴ ꓢꓴ ꓟꓲ ꓔꓲ ꓞꓳ ꓫꓵꓽ ꓐꓴˍ ꓐꓰ ꓙꓲ-ꓢꓴ ꓢꓲ ꓤ ꓐꓴ ꓥ ꓟ ꓗꓳ ꓗꓲˍ ꓐꓰ ꓠꓽ ꓖ ꓞꓳ ꓫꓵꓽ ꓐꓴ ꓘꓴꓽ ꓗꓪ ꓒꓬꓱꓼ ꓔꓬ ꓟ ꓫꓵꓽ ꓪꓴ ꓥ ꓡꓳ꓿ ꓲ-ꓓꓲ-ꓬ ꓗꓴꓷꓼ ꓗꓪ ꓠꓬ ꓦꓲ-ꓓꓴ ꓙꓵꓻ ꓠꓲꓹ ꓔꓯ ꓮꓽ ꓟꓬꓹ ꓛꓲ ꓙꓲˍ ꓟ ꓗꓴꓷꓼ ꓕꓲ ꓗꓴꓷꓼ ꓟꓲ ꓥ ꓡꓳ꓿ ꓲ-ꓓꓲ-ꓬ ꓗꓴꓷꓼ ꓟꓲ-ꓠꓲ-ꓑꓳ ꓟꓴꓽ ꓗꓪ ꓠꓬ ꓙꓲ-ꓢꓴ ꓢꓲ ꓤ ꓮꓽ ꓟꓬꓹ ꓛꓲ ꓔꓬ ꓟ ꓟꓴꓽ ꓕꓲ ꓟꓴꓽˍ ꓟꓲ ꓥ ꓡꓳ꓿ ꓕꓱ ꓫꓵꓽ ꓪꓴ ꓑꓶꓸ ꓓꓴ ꓗꓴ ꓗꓲ ꓞꓳ ꓫꓵꓽ 100 ꓣꓳ ꓥ ꓟꓲ ꓫꓵꓻ ꓡꓰ ꓢꓲ ꓠꓬꓲ ꓑ ꓫꓬꓼ 50 ꓣꓳ ꓔꓯ ꓥ ꓟꓲ ꓠꓱꓸ ꓐꓯꓼ ꓡꓳ ꓒꓱ ꓗꓪ ꓚꓲꓸ ꓖꓶ ꓗꓷꓳ ꓐꓰ RVA ꓓꓳꓽ ꓗꓪ ꓐꓰ ꓢꓷ ꓪ ꓡꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬꓼ ꓮꓽ ꓟꓬꓹ ꓖꓶ ꓓꓴ ꓡꓰ ꓡꓯ꓿